ꓠꓲꓹ ꓠꓵˍ ꓟ ꓮꓽ ꓐꓽ ꓮ ꓟ ꓮ ꓬꓲꓼ ꓠꓬꓲ ꓤ ꓮꓸ ꓝꓲ ꓠꓬꓲ ꓟꓽ ꓐꓴ꓿ ꓢꓲ ꓒꓽ ꓬꓰ-ꓢꓴ ꓟꓲ ꓠꓯ ꓗꓪ ꓬꓯꓼ ꓡ ꓟ ꓠꓬ ꓟꓲ ꓠꓯ ꓞꓳ ꓤ ꓔꓯ ꓚꓱꓹ ꓙ ꓠꓹ ꓟ ꓐꓱ ꓶ ꓥ ꓡꓳ꓿ ꓣꓳ ꓟꓲ ꓠꓯ ꓞꓳ ꓤ ꓔꓯ ꓚꓱꓹ ꓙ ꓠꓹ ꓟ ꓬꓰˍ ꓟ ꓠꓯꓸꓼ ꓗꓪ ꓬꓲ ꓡ ꓟ ꓠꓬ ꓠꓬꓲꓽ ꓫꓵꓽ ꓐꓱ ꓶ ꓥ ꓐꓷ꓿ Body and soul ꓐꓯˍ ꓟ ꓧꓪꓽ ꓗꓳ ꓓꓱꓽˍ ꓐꓰ ꓦ ꓔꓯ ꓚꓱꓹ ꓙ ꓠꓹ ꓟ ꓐꓱ ꓶ ꓥ ꓐꓷ꓿ ꓚꓵ ꓚꓵ ꓢꓲ ꓒꓽ ꓬꓰ-ꓢꓴ ꓬꓯꓼ ꓡ ꓟ ꓠꓬ ꓦ ꓐꓱ ꓶ ꓓꓰꓽ ꓟꓽ ꓞꓲ ꓧꓪꓽ ꓗꓳ ꓓꓱꓽ ꓐꓱ ꓶ ꓥ ꓟꓲ ꓡ ꓟ ꓥ ꓐꓷ꓿ ꓢꓲ ꓒꓽ ꓬꓰ-ꓢꓴ ꓟꓲ ꓠꓯ ꓗꓪ ꓢꓯꓸ ꓔꓬ ꓟ ꓙꓲ ꓗꓪ ꓠꓻ ꓢꓴ ꓒꓬꓽ ꓢꓴ ꓔꓯ ꓠꓻ ꓫꓬꓹ ꓒꓬꓽ ꓫꓬꓹ ꓖꓶ꓾ ꓔ ꓟ ꓩꓴ ꓓꓰ ꓢꓴ ꓔꓯ ꓓꓻ ꓡꓰ ꓝꓲ꓾ ꓛꓲ ꓫꓳꓸ ꓡꓯꓼ ꓫꓳꓸ ꓔꓯ ꓥ ꓟꓲ ꓓꓻ ꓡꓰ ꓝꓲ꓾ ꓕꓱ ꓡꓰ ꓠꓻ ꓫꓬꓹ ꓒꓬꓽ ꓫꓬꓹ ꓖꓶˍ ꓟ ꓚꓱꓹ ꓣꓳꓽ ꓡꓳꓸ ꓟꓳˍ ꓡꓳ꓿ ꓗꓳꓸ ꓟꓸ ꓡꓰ ꓟꓽ ꓞꓲ ꓠꓲꓹ ꓫꓸ ꓟꓬ ꓫꓸ ꓔꓬ ꓢꓴ ꓔꓯ ꓠꓲꓹ ꓗꓳꓹ ꓟꓬꓱꓽ ꓗꓳꓹ ꓖꓶˍ ꓟ꓾ ꓫꓵꓻ ꓢꓴ ꓔꓯ ꓝꓮꓲ ꓢꓯꓸ ꓡ ꓝꓲˍ ꓟ ꓕꓱ ꓡꓱ ꓫꓵꓽ ꓥ ꓟꓲ ꓢꓲ ꓒꓽ ꓬꓰ-ꓢꓴ ꓬꓰˍ ꓟ ꓔꓯ ꓡꓳꓸ ꓟꓳˍ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓟꓲ ꓠꓯ ꓗꓪ ꓬꓯꓼ ꓡ ꓟ ꓠꓬ ꓦ ꓐꓲ ꓶˍ ꓓꓰꓽ ꓟꓽ ꓞꓲ ꓟꓲ ꓠꓯ ꓗꓪ ꓢꓯꓸ ꓔꓬ ꓟ ꓙꓲ ꓗꓪ ꓟꓲ ꓠꓯ ꓞꓳ ꓤ ꓐꓲ ꓶ ꓚꓱꓹ ꓙ ꓟ ꓟꓬꓱꓽ ꓬꓰˍ ꓟ ꓔꓯ ꓡꓳꓸ ꓟꓳˍ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓣꓳ ꓪꓴ-ꓢ ꓟꓬꓱꓽ ꓬꓰ ꓔꓬ ꓥ ꓐꓯ ꓕꓯ ꓠꓽ ꓦ ꓔꓯ ꓚꓱꓹ ꓙ ꓠꓹ ꓟ ꓐꓲ ꓶˍ ꓓꓰꓽ ꓟꓽ ꓥ꓿ ꓧꓪꓽ ꓗꓳ ꓓꓱꓽ ꓔꓯ ꓥ ꓟꓲ ꓚꓱꓹ ꓙ ꓠ ꓘꓹ ꓡꓳ꓿ ꓠꓬꓲꓸ ꓠꓬꓲ ꓟꓲ ꓫꓵ ꓐꓯˍ ꓟ ꓢ-ꓢ-ꓠ ꓟꓬꓱꓽ ꓐꓯˍ ꓟ ꓪꓴ-ꓢ ꓟꓬꓱꓽ ꓐꓯˍ ꓟ ꓠꓯꓸꓼ ꓗꓪ ꓢꓲ ꓒꓽ ꓬꓰ-ꓢꓴ ꓔꓯ ꓙꓲ ꓡ ꓠꓹ ꓟ ꓦ ꓡꓱ ꓠꓹ ꓟ ꓐꓱ ꓶˍ ꓓꓰꓽ ꓟꓽ ꓥ꓿ ꓘꓴ ꓞꓳ ꓐꓱ ꓶˍ ꓓꓰꓽ ꓟꓲꓽ ꓬꓲꓻ ꓔ ꓟ ꓟꓽ ꓥ ꓐꓷ꓿ ꓞꓳ ꓤ ꓮꓽ ꓙꓵ ꓐꓱ ꓶ ꓧꓪꓽ ꓗꓳ ꓓꓱꓽ ꓕꓲ ꓒꓳꓹ ꓔꓯ ꓢꓲ ꓣꓱꓽ ꓬꓰˍ ꓟ ꓮꓽ ꓙꓵ ꓔꓯ ꓖꓶ ꓐ ꓡ ꓠꓹ ꓟ ꓢꓯꓼ ꓕꓵꓼ ꓠꓹ ꓟ ꓐꓱ ꓶ ꓥ ꓐꓷ꓿ ꓣꓳꓽ ꓥ ꓟꓲ ꓠꓬꓲꓸ ꓠꓬꓲ ꓪꓴ-ꓢ ꓢꓲ ꓤ ꓙꓲ-ꓢꓴ ꓢꓲ ꓤ ꓐꓴ ꓮꓽ ꓙꓵ ꓥ ꓟꓲ ꓕꓱ ꓡꓱ ꓬꓰ ꓠ ꓗꓹ ꓡꓳ꓿ ꓟ-ꓕꓲ-ꓕꓷ 5 ꓕꓱ 3 ꓝꓲꓸ ꓗꓪ ꓮ ꓡꓲ ꓐꓯ ꓥ ꓐꓯ ꓠꓬ ꓦ ꓗꓪ ꓞꓳ ꓫꓸ ꓥ ꓟ ꓙꓽ ꓪ ꓢꓴ ꓠꓬ ꓶꓼ ꓙꓳ ꓫꓱꓹ ꓙꓳˍ ꓡꓳ ꓐꓰ ꓕꓱ ꓡꓱ ꓐꓯˍ ꓡꓳ꓿ ꓕꓱ ꓟ ꓠꓬ ꓮ ꓡꓲ ꓓꓴ ꓓꓽ ꓟ ꓢꓲ ꓒꓽ ꓬꓰ-ꓢꓴ ꓡꓰ ꓐꓯˍ ꓟ ꓕꓲ ꓘꓶꓽ ꓥ ꓡꓳ꓿ ꓫꓸ ꓔ ꓐꓯ ꓢꓲ ꓠꓲ ꓶꓼ ꓙꓳ ꓫꓱꓹ ꓙꓳˍ ꓐꓯ ꓕꓯ ꓠꓬ ꓫꓸ ꓔ ꓟ ꓮꓽ ꓘꓶꓸ ꓙꓲˍ ꓐꓯˍ ꓟ ꓬꓲ ꓟꓸ ꓟꓲ ꓕꓱ ꓡꓱ ꓓꓳˍ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓕꓱ ꓡꓱ ꓐꓯ ꓠꓲꓹ ꓫꓵˍ ꓟ ꓟꓽ ꓥ ꓐꓷ꓿ ꓬꓲ-ꓢꓷ-ꓡꓰ ꓡ ꓞꓳ ꓐꓴ ꓜꓱꓽˍ ꓟ ꓫꓸ ꓔ ꓟ ꓐꓯˍ ꓟ ꓠꓬꓲꓽ ꓫꓵꓽ ꓙꓳ ꓐꓷ꓿ ꓕꓲ ꓫꓵꓽ ꓠꓬ ꓟꓬꓱꓽ ꓬꓲꓹ ꓟꓵ ꓟꓽ ꓢꓱ ꓐꓴ ꓢꓲ ꓠꓬꓲ ꓬꓲꓼ ꓔ ꓔꓬ ꓢꓴ ꓐꓴ ꓔꓬ ꓢꓴ ꓕꓱ ꓡꓱ ꓢꓲ ꓠꓲ ꓫꓸ ꓔ ꓢꓴ꓿ ꓠꓬꓲꓽ ꓫꓵꓽ ꓕꓲ ꓫꓵꓽ ꓠꓬ ꓟꓬꓱꓽ ꓬꓲꓹ ꓢꓯꓼ ꓕꓵꓼˍ ꓥ ꓟꓲ ꓟꓬꓱꓽ ꓬꓲꓹˍ ꓟ ꓡꓰ ꓐꓰ ꓟꓽ ꓪ ꓢꓳ-ꓡꓲ ꓠꓬꓲꓸ ꓔ ꓟ ꓪꓴꓸ ꓠꓬꓲ ꓠꓲ꓾ ꓢꓳ-ꓡꓲ ꓞꓳ ꓕꓲ ꓔ ꓟ ꓪꓴꓸ ꓠꓬꓲ ꓠꓲ꓾ ꓪ ꓠꓴ ꓔ ꓟ ꓠꓬ ꓟꓽ ꓪ꓾ ꓑꓯꓹ ꓟꓶ ꓔ ꓟ ꓠꓬ ꓟꓽ ꓑꓯꓹ ꓟꓶ ꓢꓴ ꓔꓯ ꓐꓯ ꓠꓲꓹ ꓫꓵˍ ꓟ ꓥ ꓡꓳ꓿ ꓬꓲ ꓪꓽ ꓠꓯꓸꓼ ꓗꓪ ꓜꓽ ꓓꓴ ꓓꓳꓻ ꓓꓴ ꓙꓳˍ ꓥ ꓟꓲ ꓢꓳ ꓟꓲꓽ ꓙꓬ ꓗꓪ ꓟꓲ ꓓꓳꓽ ꓟꓽ ꓙꓳ꓾ ꓢꓳ ꓟꓲꓽ ꓙꓬ ꓗꓪ ꓙꓵꓽ ꓪ ꓟꓽ ꓙꓳ꓿ ꓕꓱ ꓡꓱ ꓫꓵꓽ ꓔꓯ ꓢꓲ ꓒꓽ ꓬꓰ-ꓢꓴ ꓐꓯ ꓠꓲꓹ ꓫꓵˍ ꓟ ꓥ ꓐꓷ꓿ ꓖꓳ ꓟ ꓪꓴꓸ ꓠꓬꓲ ꓠꓲ ꓫꓸ ꓔ ꓢꓴ ꓠꓬ ꓶꓼ ꓙꓳ ꓫꓵꓸ ꓙꓳˍ ꓡꓳ ꓐꓯˍ ꓟ ꓠꓬ ꓢꓯꓼ ꓕꓵꓼ ꓳ ꓧꓶˍ ꓥ ꓟꓲ ꓢꓳ-ꓡꓲ ꓠꓬꓲꓸ ꓔ ꓢꓲ ꓠꓬꓲ ꓫꓸ ꓔꓬ ꓢꓴ ꓠꓬ ꓶꓼ ꓙꓳ ꓫꓵꓸ ꓙꓳˍ ꓡꓳ ꓐꓯ ꓠꓲꓹ ꓫꓵˍ ꓟ ꓥ ꓐꓷ꓿ ꓖꓳ ꓡꓱ ꓢꓲ ꓠꓬꓲ ꓕꓲ ꓫꓵꓽ ꓣꓳ ꓐꓯ ꓥꓳ ꓐꓯ ꓠꓬ ꓢꓳ ꓔꓯ ꓫꓸ ꓡꓰ ꓠ ꓢꓳ ꓔꓯ ꓪ ꓙꓵꓽ ꓪ ꓙꓳˍ ꓟ ꓠꓬ ꓟꓽ ꓖꓶ꓾ ꓠꓬꓲꓸ ꓔ ꓢꓴ ꓖꓳ ꓟ ꓠꓬ ꓶꓼ ꓙꓳ ꓫꓵꓸ ꓙꓳˍ ꓟ ꓟꓽ ꓙꓳ꓿ ꓝꓴꓲ ꓓꓽ ꓟ ꓙꓳˍ ꓥ ꓐꓯˍ ꓟ ꓬꓲ ꓟꓸ ꓟꓲ ꓥ ꓡꓳ꓿ ꓢꓲ ꓒꓽ ꓬꓰ-ꓢꓴ ꓟꓲ ꓠꓯ ꓗꓪ ꓬꓯꓼ ꓡ ꓟ ꓠꓬ ꓕꓱ ꓡꓱ ꓢꓳ-ꓡꓲ ꓠꓬꓲꓸ ꓔ ꓟ ꓞꓳ ꓕꓲ ꓔ ꓟ ꓟꓽ ꓔꓱꓹ ꓟ ꓔꓴ ꓗꓪ ꓙꓳ ꓡꓲꓹ ꓙꓵ ꓠꓹ ꓟ ꓐꓱ ꓶ ꓥ ꓐꓷ꓿ ꓡꓴꓽ ꓘꓹ ꓕꓶ 4 ꓕꓱ 18 ꓝꓲꓸˍ ꓐꓰ 19 ꓝꓲꓸ ꓗꓪ ꓢꓲ ꓒꓽ ꓬꓲ ꓦꓬꓼ ꓠꓬꓲ ꓥꓪ ꓠꓯꓸꓼ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓫꓱꓹ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶ ꓟꓲ ꓗꓷꓳ꓿ ꓪꓴꓽ ꓞꓹ ꓢꓴ ꓔꓯ ꓩꓴ ꓗꓷˍ ꓟ ꓓꓳꓽ ꓚ ꓟꓸ ꓖꓶ ꓠꓹ ꓟ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓡꓰ ꓣꓱꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ ꓬꓲ ꓥꓪ ꓔꓯ ꓝꓲ ꓩꓴ ꓡꓺꓳ ꓐꓰ ꓕꓱ ꓡꓱ ꓐꓳ ꓔ ꓐꓷ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓟꓲ ꓠꓯ ꓗꓪ ꓬꓯꓼ ꓡ ꓟ ꓠꓬ ꓗꓸ ꓛꓲˍ ꓟ ꓶꓼ ꓓꓳ ꓫꓱꓹ ꓓꓳ ꓔꓯ ꓚ ꓟꓸ ꓖꓶ ꓠꓹ ꓟ꓾ ꓪꓴꓽ ꓞꓹ ꓢꓴ ꓔꓯ ꓡꓲꓹ ꓙꓵ ꓠꓹ ꓟ꓾ ꓟꓬ ꓔꓶ ꓠꓬ ꓟꓬ ꓢꓶꓽ ꓟꓳꓻ ꓡ ꓠꓹ ꓟ꓾ ꓠꓬꓲꓸ ꓬꓯꓼ ꓢꓴ ꓢꓳ-ꓡꓲ ꓠꓬꓲꓸ ꓔ ꓟ ꓔꓯ ꓔꓳꓹ ꓜꓳꓽ ꓔꓬ ꓢꓴ ꓔꓯ ꓩꓴ ꓗꓷ ꓠꓹ ꓟ ꓐꓱ ꓶ ꓥ ꓐꓷ꓿ ꓢꓲ ꓒꓽ ꓡꓰ ꓣꓱꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ ꓐꓱ ꓶ ꓥ ꓡꓳ ꓐꓰ ꓕꓱ ꓡꓱ ꓐꓯˍ ꓡꓳ꓿ ꓢꓲ ꓒꓽ ꓡꓰ ꓣꓱꓽ ꓛꓰ ꓟꓳꓸ ꓖꓶˍ ꓟ ꓘꓳꓼ ꓐꓯˍ ꓟ ꓮꓸ ꓫꓵ ꓔꓯ ꓐꓯˍ ꓥ ꓐꓯ ꓠꓬ ꓬꓲ-ꓢꓷ-ꓡꓰ-ꓡ ꓢꓴ ꓐꓴ ꓙꓳ-ꓐꓲ-ꓡꓲ ꓘꓳꓼ ꓬꓰˍ ꓕꓯ ꓚꓲ ꓛꓬ ꓦ ꓟꓲ ꓔꓯ ꓕꓲ ꓘꓳꓼ ꓡꓱꓸꓼ ꓬꓲꓻ ꓟꓽ ꓓ꓿ ꓞꓳ ꓫꓸ ꓔꓯ ꓬꓲꓻ ꓝꓲ ꓜꓽ ꓠ ꓗꓹ ꓡꓳ꓿ ꓖꓳ ꓕꓲ ꓘꓳꓼ ꓗꓪ ꓛꓳ ꓑꓸ ꓔꓯ ꓥ ꓟꓲ ꓡꓲꓹ ꓖꓶ ꓠ ꓗꓹ ꓡꓳ꓿ ꓝꓲ ꓓꓴ ꓝꓲ ꓟꓶꓸ ꓔꓯ ꓥ ꓟꓲ ꓡꓲꓹ ꓖꓶ ꓠ ꓗꓹ ꓡꓳ꓿ ꓖꓳ ꓟ ꓪꓴꓸ ꓠꓬꓲ ꓠꓲ ꓖꓳ ꓕꓲ ꓘꓳꓼ ꓗꓪ ꓞꓳ ꓫꓸ ꓥ ꓟꓲ ꓮꓸ ꓓꓲꓽ ꓗꓹ ꓛꓲ꓾ ꓛꓳ ꓑꓸ ꓥ ꓟꓲ ꓗꓹ ꓛꓲ꓾ ꓝꓲ ꓓꓴ ꓝꓲ ꓟꓶꓸ ꓐꓴ ꓥ ꓟꓲ ꓮꓸ ꓓꓲꓽ ꓗꓹ ꓛꓲˍ ꓟ ꓘꓳꓼ ꓥ ꓡꓳ꓿ ꓠꓬꓲꓸ ꓔ ꓟ ꓟꓽ ꓙꓳ꓾ ꓪꓳꓽ ꓦ ꓔ ꓟ ꓟꓽ ꓙꓳ꓾ ꓪꓳꓽ ꓕꓲ ꓦ ꓟ ꓞꓳꓹ ꓕꓲ ꓦ ꓟ ꓟꓽ ꓙꓳ꓿ ꓮꓽ ꓙꓵ ꓠꓬ ꓡꓲꓹ ꓶꓻˍ ꓟ ꓔꓯ ꓑꓯꓹ ꓟꓶˍ ꓟ ꓘꓳꓼ ꓕꓱ ꓡꓰ ꓗꓷ ꓡꓰˍ ꓟ ꓘꓳꓼ ꓥ ꓐꓷ꓿ ꓢꓲ ꓒꓽ ꓡꓰ ꓬꓲ ꓣꓱꓽ ꓛꓰ ꓟꓳꓸ ꓖꓶˍ ꓟ ꓘꓳꓼ ꓐꓯˍ ꓟ ꓠꓬ ꓕꓱ ꓟ ꓡꓰ ꓐꓰ ꓕꓲ ꓡꓰ ꓫꓸ ꓢꓴ ꓟꓶꓽ ꓢꓴ ꓮꓽ ꓙꓵ ꓡꓲꓹ ꓙꓰˍ ꓟ ꓘꓳꓼ꓾ ꓪꓳꓽ ꓞꓹ ꓢꓴ ꓮꓽ ꓙꓵ ꓡꓲꓹ ꓙꓰˍ ꓟ ꓘꓳꓼ꓾ ꓠꓬꓲꓸ ꓔ ꓢꓴ ꓮꓽ ꓙꓵ ꓡꓲꓹ ꓙꓰˍ ꓟ ꓘꓳꓼ ꓔꓯ ꓐꓯ ꓠꓲꓹ ꓫꓵˍ ꓟ ꓥ ꓡꓳ꓿ ꓠꓬꓲꓸ ꓠꓬꓲ ꓣꓳꓽ ꓟꓬꓱꓽ ꓓꓽ ꓟ ꓠꓬ ꓕꓱ ꓡꓰ ꓥ ꓡꓳ꓿ ꓢꓳ ꓡꓰ ꓪꓳꓽ ꓕꓲ ꓔ ꓟ꓾ ꓢꓳ ꓡꓰ ꓞꓳꓹ ꓦ ꓔ ꓟ꓾ ꓢꓳ ꓡꓰ ꓠꓬꓲꓸ ꓬꓯꓼ ꓔ ꓟ ꓮꓽ ꓙꓵ ꓗꓪ ꓐꓰ ꓡꓲꓹ ꓙꓰ ꓠꓹ ꓟ ꓣꓳꓽ ꓟꓬꓱꓽ ꓓꓽ ꓟ ꓥ ꓡꓳ꓿ ꓕꓱ ꓟ ꓠꓬ ꓢ-ꓢ-ꓠ ꓟꓬꓱꓽ ꓐꓯˍ ꓟ ꓪꓴ-ꓢ ꓟꓬꓱꓽ ꓓꓽ ꓟ ꓥ ꓡꓳ꓿ ꓖꓳ ꓟ ꓡꓰ ꓟꓽ ꓞꓲ ꓟꓲ ꓠꓯ ꓞꓳ ꓤ ꓮꓽ ꓙꓵ ꓠꓲꓹ ꓟ ꓒꓳꓹ ꓡꓰ ꓡ ꓢꓲ ꓙꓲˍ ꓟ ꓠꓯꓸꓼ ꓗꓪ ꓛꓲ ꓡ ꓠꓹ ꓟ ꓟꓬꓱꓽ ꓓꓽ ꓟ ꓥ ꓡꓳ꓿ ꓖꓳ ꓟ ꓡꓰ ꓟꓽ ꓞꓲ ꓟꓲ ꓠꓯ ꓞꓳ ꓤ ꓮꓽ ꓙꓵ ꓪꓴꓽ ꓡ ꓟꓴ ꓡ ꓠ꓾ ꓟꓬꓽ ꓠꓬꓲ ꓐꓶꓹ ꓠꓬꓲ ꓢꓷꓸ ꓡ ꓠ꓾ ꓟꓬ ꓢꓶꓽ ꓐꓴ ꓡ ꓠ꓾ ꓢꓷꓸ ꓠꓲꓹ ꓢꓷꓸ ꓡ ꓠꓹ ꓟ ꓐꓬꓱꓽ ꓥ ꓡꓳ꓿ ꓕꓱ ꓟ ꓠꓬ ꓣꓳꓽ ꓬꓰ ꓔ ꓟ ꓢ-ꓢ-ꓠ ꓟꓬꓱꓽ ꓪꓴ-ꓢ ꓟꓬꓱꓽ ꓶꓼ ꓓꓳ ꓫꓱꓹ ꓓꓳ ꓟꓬꓱꓽ ꓥ ꓡꓳ꓿ ꓢꓴ ꓔꓯ ꓪꓴ-ꓢ ꓟꓸ ꓟꓲ ꓚ ꓟꓸ ꓖꓶˍ ꓟ ꓓꓰꓽ ꓶꓼ ꓓꓳ ꓫꓱꓹ ꓓꓳ ꓚ ꓟꓸ ꓖꓶˍ ꓟ ꓓꓰꓽ ꓟꓽ ꓥ꓿ ꓮ ꓡꓲꓳ ꓐꓯ ꓠꓬ ꓪꓴ-ꓢ ꓟꓬꓱꓽ ꓠꓬ ꓦ ꓕꓲ ꓒꓳꓹ ꓔꓲ ꓢꓲ ꓓꓰꓽ ꓟꓽ ꓥ꓿ ꓧꓪꓽ ꓗꓳ ꓓꓱ ꓕꓲ ꓒꓳꓹ ꓔꓲ ꓢꓲ ꓗꓪ ꓪꓴꓽ ꓡ ꓟꓴ ꓡ ꓠꓹ ꓟ ꓐꓬꓱꓽ ꓥ ꓟꓲ ꓥ ꓡꓳ꓿